RVA ꓡꓲ-ꓢꓴ ꓢ-ꓪꓲ-ꓢ ꓔꓯ ꓘꓳ-ꓣꓳ-ꓠ ꓠꓻ ꓫꓬꓼ ꓖꓶ ꓔꓬ ꓢꓴ ꓮꓽ ꓙꓵ ꓢꓴ ꓔꓯ ꓧꓪ ꓧꓪ꓿ ꓚꓲ ꓛꓲ ꓑꓸ ꓗꓪ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓦ ꓫꓬ ꓪꓽ ꓣꓳ ꓓꓴ ꓬꓲ ꓡꓯ꓿ ꓠꓬꓲꓸ ꓠꓬꓲ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓬꓲ ꓠꓬ ꓟꓴꓽ ꓗꓪ ꓗꓪ ꓐꓰ ꓬꓯꓼ ꓡꓰˍ ꓟ ꓑ ꓑ ꓫꓸ ꓥ ꓡꓳ꓿ ꓮꓽ ꓟꓬꓲ ꓟꓲ ꓑ ꓑ ꓕꓱ ꓟ ꓜꓽˍ ꓠꓬ ꓬꓲ ꓠꓽ ꓕꓲ ꓞꓲꓼ ꓕꓲ ꓑ ꓢꓯꓸ ꓔꓬ ꓥꓳ ꓐꓰ ꓐꓯˍ ꓟ ꓐꓯ ꓘꓶꓽ ꓣꓳ ꓔꓯ ꓐꓯ ꓟꓴ ꓖꓶ ꓡ ꓔꓬ ꓟ ꓥ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓣꓳ ꓗ-ꓕꓳ-ꓡꓲ ꓘꓴ ꓜꓲ ꓞꓳ ꓗꓪ ꓟꓲ-ꓢ ꓔꓲ ꓖꓶ ꓖꓴ ꓗꓪ ꓔꓲ ꓒ ꓡꓰ ꓔꓲ ꓖꓶˍ ꓟ ꓔꓲ ꓓꓴ ꓗꓪ ꓢꓲ ꓒꓽ ꓬꓰ-ꓢꓴ ꓬꓲ ꓫꓵꓽ ꓐꓰ ꓧꓪꓽ ꓗꓳ ꓓꓱ ꓣꓳ ꓘꓳ ꓣꓴ ꓟꓶˍ ꓥꓳ꓿ ꓑ ꓑ ꓐꓰ ꓛꓱꓼ ꓡꓱꓼ ꓙꓱ ꓗꓪ ꓐꓰ ꓢꓲ ꓒꓽ ꓬꓰ-ꓢꓴ ꓬꓲ ꓧꓪꓽ ꓗꓳ ꓓꓱ ꓐꓰ ꓫꓵꓽ ꓒꓬꓱꓼ ꓬꓰˍ ꓥꓳ ꓐꓯˍ ꓟ ꓔꓯ ꓣꓳ ꓙꓱ ꓢꓲ ꓠꓬꓲ ꓣꓳ ꓘꓳ ꓣꓴ ꓔꓬ ꓟ ꓥ ꓡꓳ꓿ ꓮꓸ ꓫꓵ ꓑꓶꓸ ꓓꓴ ꓠꓬꓲ ꓣꓳ ꓙꓱ ꓔꓬ ꓡ꓿ ꓢꓲ ꓒꓽ ꓬꓰ-ꓢꓴ ꓡꓰ ꓬꓲ ꓝꓲꓸ ꓛꓬ ꓡꓰ ꓐꓰ ꓖꓶ ꓔꓲꓸˍ ꓟ ꓐꓯ ꓘꓶ ꓥꓪ ꓠꓽ ꓟꓴꓽ ꓗꓪ ꓗꓪ ꓐꓰ ꓬꓯꓼ ꓡꓰˍ ꓟ ꓑ ꓑ ꓫꓸ ꓥ ꓡꓳ꓿ ꓑ ꓑ ꓫꓸ ꓕꓱ ꓟ ꓠꓽ ꓑ ꓑ ꓬꓲ ꓫꓵꓻ ꓟꓽ ꓥ꓿ ꓕꓲ ꓞꓲꓼ ꓕꓲ ꓑ ꓫꓸ ꓔꓯ ꓟ ꓑ ꓑ ꓫꓸ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓑ ꓑ ꓐꓰ ꓛꓱꓼ ꓡꓱꓼ ꓙꓱ ꓠꓬ ꓢꓲ ꓒꓽ ꓬꓰ-ꓢꓴ ꓬꓲ ꓝꓲꓸ ꓛꓬ ꓧꓪꓽ ꓗꓳ ꓓꓱ ꓐꓰ ꓫꓵꓽ ꓥ ꓟ ꓑꓶꓸ ꓓꓴ ꓠꓬꓲ ꓢꓲ ꓒꓽ ꓬꓰ-ꓢꓴ ꓬꓲ ꓕꓲ ꓞꓲꓼ ꓕꓲ ꓑ ꓫꓸ ꓔꓯ ꓟ ꓕꓲ ꓡꓰ ꓐꓰ ꓬꓲ ꓖꓶ ꓗꓷ ꓟ ꓫꓵꓽ ꓐꓰ ꓧꓪꓽ ꓟꓲ ꓜꓽ ꓓꓳ ꓢꓴ ꓠꓬ ꓕꓲ ꓞꓲꓼ ꓕꓲ ꓑ ꓫꓸ ꓔꓬ ꓪ ꓥꓳ ꓐꓰ ꓐꓯˍ ꓟ ꓔꓯ ꓐꓯ ꓫꓵꓽ ꓥ꓿ ꓠꓱꓸ ꓐꓯꓼ ꓘꓴ ꓜꓲ ꓞꓳ ꓗꓪ ꓠꓬ ꓬꓲ ꓪꓽ ꓜꓽ ꓜꓽ ꓑꓮꓲ ꓬꓰˍ ꓟ ꓠꓬ ꓝꓲ ꓟꓶ ꓓꓴ ꓬꓰˍ ꓟ ꓕꓲ ꓗꓽ ꓥ ꓡꓳ꓿ ꓖꓳ ꓡꓱ ꓐꓯ ꓥ ꓟꓲ ꓣꓳ ꓗ-ꓕꓳ-ꓡꓲ ꓘꓴ ꓜꓲ ꓞꓳ ꓠꓯꓸꓼ ꓗꓪ ꓠꓬ ꓑ ꓑ ꓐꓰ ꓛꓱꓼ ꓡꓱꓼ ꓙꓱ ꓠꓬ ꓢꓲ ꓒꓽ ꓬꓰ-ꓢꓴ ꓬꓲ ꓧꓪꓽ ꓐꓰ ꓫꓵꓽ ꓒꓬꓱꓼ ꓡ ꓟ ꓔꓯ ꓣꓳ ꓙꓱ ꓢꓲ ꓠꓬꓲ ꓣꓳ ꓘꓳ ꓣꓴ ꓔꓬ ꓟ ꓥ ꓡꓳ꓿ ꓕꓱ ꓟ ꓑꓶꓸ ꓓꓴ ꓠꓬꓲ ꓟꓲ-ꓢ ꓔꓲ ꓖꓶ ꓓꓴ ꓗꓪ ꓣꓳ ꓔ ꓬꓰ ꓪ ꓕꓯ ꓮꓸ ꓓꓲ ꓒꓵꓽˍ ꓟ ꓟꓳꓻ ꓔꓲ ꓡꓰˍ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓯꓹ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓡꓰ ꓣꓳ ꓔꓯ ꓫꓬꓼ ꓟꓬ ꓑ ꓑ ꓖꓶ ꓔꓲ ꓬꓰˍ ꓡꓳ ꓐꓰ ꓟ ꓔꓯ ꓣꓳ ꓢꓷꓸ ꓠ ꓗꓹ ꓡꓳ꓿ ꓕꓱ ꓟ ꓠꓬ ꓮ ꓡꓲ ꓐꓰ ꓢꓷꓸ ꓠ ꓗꓹ ꓡ ꓐꓯ ꓠꓬ ꓢꓲ ꓒꓽ ꓬꓰ-ꓢꓴ ꓬꓲ ꓟꓶꓼ ꓘꓶꓽ ꓜꓽ ꓜꓽ ꓖꓴ ꓗꓪ ꓬꓲ ꓑ ꓑ ꓔꓯ ꓦꓶ ꓢꓲ ꓠꓬꓲ ꓬꓲ ꓛꓳꓽ ꓑꓯꓹ ꓔꓯ ꓖꓶ ꓢꓲ ꓠꓬꓲ ꓐꓯˍ ꓟ ꓠꓬ ꓠꓴ ꓪꓽ ꓮꓽ ꓙꓵ ꓕꓱ ꓟ ꓔꓯ ꓣꓴ ꓢꓲ ꓜꓽ꓿ ꓕꓱ ꓟ ꓠꓬ ꓠꓴ ꓪꓽ ꓐꓱ ꓶ ꓡꓯꓼ ꓙꓱ ꓗꓷ ꓟ ꓥꓪ ꓗꓳ ꓓꓱ ꓥ ꓡꓳ ꓐꓰ ꓢꓲ ꓒꓽ ꓬꓰ-ꓢꓴ ꓬꓲ ꓝꓲꓸ ꓛꓬ ꓡꓰ ꓐꓰ ꓕꓲ ꓡꓰ ꓐꓯ ꓔꓲ ꓬꓰ ꓡꓳ꓿ ꓕꓱ ꓟ ꓡꓰ ꓟꓽ ꓞꓲ ꓛꓱꓼ ꓡꓱꓼ ꓙꓱ ꓡꓳ ꓗꓷ ꓔꓯ ꓣꓴ ꓢꓲ ꓠꓬꓲ ꓖꓶ ꓢꓲ ꓠꓬꓲ ꓟꓲ ꓕꓱ ꓟ ꓠꓬ ꓠꓴ ꓪꓽ ꓐꓱ ꓶ ꓥꓪ ꓖꓶ ꓗꓷ ꓟ ꓥꓪ ꓫꓵꓽ ꓥ ꓡꓳ ꓐꓰ ꓢꓲ ꓒꓽ ꓬꓰ-ꓢꓴ ꓬꓲ ꓝꓲꓸ ꓛꓬ ꓡꓰ ꓐꓰ ꓫꓬꓻ ꓔꓶ ꓔ ꓟ ꓧꓪꓽ ꓗꓳ ꓓꓱ ꓐꓰ ꓫꓵꓽ ꓥ ꓟ ꓑꓶꓸ ꓓꓴ ꓠꓬꓲ ꓠꓬꓲꓸ ꓠꓬꓲ ꓣꓳ ꓗ-ꓕꓳ-ꓡꓲ ꓘꓴ ꓜꓲ ꓞꓳ ꓗꓪ ꓥ ꓟꓲ ꓕꓱ ꓡꓱ ꓙꓱ ꓢꓲ ꓠꓬꓲ ꓣꓳ ꓘꓳ ꓣꓴ ꓔꓬ ꓟ ꓥ ꓡꓳ꓿ ꓣꓳ ꓔ ꓬꓰ ꓔꓬ ꓟ ꓥ ꓡꓳ꓿ ꓖꓳ ꓟ ꓑꓶꓸ ꓓꓴ ꓠꓬꓲ ꓠꓲꓹ ꓠꓯꓹ ꓟ ꓬꓲꓼ ꓤ ꓠꓬꓲ ꓤ ꓐꓴ꓾ ꓣꓳ ꓟꓲ-ꓢ ꓔꓲ ꓖꓶ ꓖꓴ ꓗꓪ ꓣꓳ ꓒꓵꓽ ꓒꓵꓽ ꓐꓰ ꓔ ꓬꓰ ꓪ ꓡ ꓠꓹ ꓟ ꓣꓳ ꓫꓬꓼ ꓕꓵꓼ ꓡꓯ꓿ ꓮꓸ ꓫꓵ ꓑꓶꓸ ꓓꓴ ꓠꓬꓲ ꓥ ꓡ꓿ ꓢꓲ ꓒꓽ ꓬꓰ-ꓢꓴ ꓡꓰ ꓬꓲ ꓝꓲꓸ ꓛꓬ ꓡꓰ ꓐꓯ ꓔꓲꓸ ꓟ ꓥꓪ ꓧꓪꓽ ꓜꓽ ꓢꓲ ꓠꓬꓲ ꓥꓪ ꓫꓵꓽ ꓔꓯ ꓓꓳ ꓢꓴ ꓠꓬ ꓕꓲ ꓞꓲꓼ ꓕꓲ ꓑ ꓢꓯꓼ ꓟꓬ ꓙꓳˍ ꓡꓳ꓿ ꓝꓮꓲ ꓠꓬ ꓡꓳꓹ ꓬꓰˍ ꓟ ꓦꓬꓼ ꓠꓬꓲ ꓗꓪ ꓥ ꓟꓲ ꓥꓪ ꓬꓲ ꓔꓯ ꓢꓯꓼ ꓡ ꓝꓲˍ ꓥꓳ ꓐꓰ ꓢꓲ ꓒꓽ ꓬꓰ-ꓢꓴ ꓕꓱ ꓡꓱ ꓞꓳ ꓪꓽ ꓖꓶ ꓔꓯ ꓬꓰˍ ꓟ ꓑꓶꓸ ꓓꓴ ꓠꓬꓲ ꓥ ꓡꓳ꓿ ꓣꓳ ꓟꓲ ꓢ ꓔꓲ ꓖꓶ ꓗꓴ ꓠꓽ ꓮ ꓔꓪ ꓬꓲ ꓔꓬ ꓫꓵ ꓟ ꓥ꓿ ꓮꓸ ꓫꓵ ꓑꓶꓸ ꓓꓴ ꓠꓬꓲ ꓥ ꓡ꓿ ꓢꓲ ꓒꓽ ꓬꓰ-ꓢꓴ ꓡꓰ ꓬꓲ ꓝꓲꓸ ꓛꓬ ꓞꓴ ꓔꓲ ꓓꓴ ꓮꓸ ꓣꓳ ꓕꓲ ꓟ ꓡꓰ ꓐꓰ ꓬꓲ ꓝꓲꓸ ꓛꓬ ꓡꓰ ꓐꓰ ꓕꓱ ꓡꓰ ꓞꓴ ꓔꓲ ꓓꓴ ꓬꓰ ꓢꓲ ꓠꓬꓲ ꓐꓹ ꓐ ꓐꓰ ꓣꓳ ꓟꓲ ꓠꓯ ꓞꓳ ꓤ ꓝꓴꓲ ꓜꓳ ꓢꓴ ꓐꓰ ꓧꓳꓹ ꓡꓯꓽ ꓘꓳ ꓓꓴ ꓒꓬꓱꓼ ꓬꓲ ꓝꓲ ꓠꓹ ꓟ ꓬꓲ ꓝꓲꓸ ꓛꓬ ꓜꓲꓽ ꓥꓳ ꓬꓰ ꓢꓲ ꓠꓬꓲ ꓞꓴ ꓔꓲ ꓓꓴ ꓬꓰ ꓔꓬ ꓟ ꓥ ꓡꓳ꓿ ꓕꓱ ꓟ ꓠꓽ ꓮꓸ ꓓꓲ ꓒꓵꓽ ꓓꓰ ꓡꓰ ꓟ ꓞꓴ ꓔꓲ ꓓꓴ ꓥ ꓡꓳ꓿ ꓣꓳ ꓟꓲ ꓠꓯ ꓗꓪ ꓪꓴꓽ ꓓꓰ ꓡꓰ ꓟ ꓮꓸ ꓓꓲ ꓒꓵꓽ ꓓꓰ ꓡꓰ ꓟ ꓞꓴ ꓔꓲ ꓓꓴ ꓠꓬ ꓢꓲ ꓒꓽ ꓬꓰ-ꓢꓴ ꓬꓲ ꓝꓲꓸ ꓛꓬ ꓞꓴ ꓔꓲ ꓓꓴ ꓗꓪ ꓐꓰ ꓐꓹ ꓐ ꓐꓰ ꓣꓳ ꓟꓲ ꓠꓯ ꓞꓳ ꓤ ꓐꓱ ꓞꓴ ꓔꓲ ꓔꓬ ꓟ ꓥ ꓡꓳ꓿ ꓕꓱ ꓟ ꓑꓶꓸ ꓓꓴ ꓠꓬꓲ ꓠꓲꓹ ꓟ ꓬꓲꓼ ꓤ ꓠꓬꓲ ꓤ ꓐꓴ ꓣꓳ ꓔꓯ ꓢꓲ ꓒꓽ ꓬꓰ-ꓢꓴ ꓬꓲ ꓝꓲꓸ ꓛꓬ ꓡꓰ ꓐꓰ ꓖꓶ ꓔꓲ ꓟ ꓧꓪꓽ ꓖꓳ ꓓꓱ ꓔꓯ ꓣꓳ ꓟꓶ ꓠꓬꓲ ꓣꓳ ꓮꓸ ꓓꓲ ꓗꓸ ꓞꓲ ꓠ ꓗꓹ ꓡꓳ꓿ ꓣꓳ ꓮꓸ ꓓꓲ ꓒꓵꓽ ꓡꓰ ꓔ ꓬꓰ ꓪ ꓠꓹ ꓟ ꓥ ꓡꓳ꓿ ꓢꓲ ꓒꓽ ꓬꓰ-ꓢꓴ ꓡꓰ ꓬꓲ ꓟꓴꓽ ꓗꓴꓸ ꓗꓪ ꓟꓽ ꓓꓯ ꓙꓰ ꓧꓶꓸ ꓕꓯ ꓕꓱ ꓡꓱ ꓬꓲ ꓞꓳ ꓝꓲ ꓓꓴ ꓐꓴ ꓔꓯ ꓐꓯ ꓔꓲ ꓟ ꓠꓬ ꓥꓪ ꓠꓬ ꓟꓲ ꓠꓯ ꓕꓱ ꓕꓲ ꓡꓶꓸ ꓡꓳꓹ ꓬꓰ ꓗꓪ ꓞꓲ ꓠꓴ ꓪꓽ ꓐꓰ ꓔꓬ ꓡꓳ ꓐꓰ ꓢꓲ ꓒꓽ ꓬꓰ-ꓢꓴ ꓙ ꓟꓳ ꓖꓶ ꓔꓲ ꓟ ꓕꓲ ꓡꓰ ꓠꓬꓲꓸ ꓠꓬꓲ ꓬꓲ ꓧꓪꓽ ꓐꓰ ꓫꓵꓽ ꓗꓪ ꓐꓰ ꓬꓲ ꓣꓳ ꓔꓯ ꓖꓶ ꓔꓲ ꓬꓰ ꓢꓲ ꓠꓬꓲ ꓟꓲ ꓠꓯ ꓕꓱ ꓕꓲ ꓡꓶꓸ ꓡꓳꓹ ꓬꓰ ꓗꓪ ꓞꓲ ꓣꓳ ꓐꓰ ꓔꓬ ꓟ ꓥ ꓡꓳ ꓐꓰ ꓐꓯ ꓟ ꓔꓯ ꓥ ꓟꓲ ꓣꓳ ꓢꓷ ꓪ ꓡꓳ꓿ ꓠꓲꓹ ꓠꓯꓹ ꓟ ꓬꓲꓼ ꓤ ꓠꓬꓲ ꓤ ꓐꓴ ꓣꓳ ꓦ ꓢꓯꓼ ꓪ ꓟꓶ ꓓꓴ ꓦ ꓜꓽ ꓓꓴ ꓣꓳ ꓔꓯ ꓙꓳˍ ꓠꓬꓲ ꓣꓳ ꓮꓸ ꓓꓲ ꓗꓸ ꓞꓲ ꓠ ꓗꓹ ꓡꓳ꓾ ꓮꓸ ꓓꓲ ꓒꓵꓽ ꓠ ꓗꓹ ꓡꓳ ꓐꓰ ꓐꓯ ꓟ ꓔꓯ ꓣꓳ ꓢꓷ ꓪ ꓠ ꓗꓹ ꓡꓳ꓿ ꓮꓽ ꓙꓵ ꓢꓴ ꓔꓯ ꓢ ꓟꓳ ꓪ꓿